ꓬꓲ ꓠꓹ ꓟ ꓮꓽ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓞꓳ ꓟꓳꓽ ꓕꓲ ꓣꓳ ꓐꓰ ꓬꓲ ꓤ ꓕꓲ ꓣꓳ ꓥꓯ ꓞꓳ ꓘꓹ ꓕꓲ ꓘꓹ ꓧꓶꓸ ꓙꓰ ꓗꓪ ꓮꓸ ꓫꓵ ꓫꓸ ꓢꓲ ꓠꓬꓲ ꓪꓽ ꓤ ꓐꓯˍ ꓟ ꓕꓱ ꓕꓲ ꓒꓳꓹ ꓗꓪ ꓐꓰ ꓣꓳ ꓮꓽ ꓐꓽ ꓟ ꓐꓴ ꓔꓯ ꓢꓷꓸ ꓙ ꓟꓳ ꓙ ꓩꓴ ꓡ ꓥꓳ꓿ ꓮꓽ ꓠꓱ ꓟꓵ ꓠꓱ ꓕꓯ ꓞꓳ ꓘꓹ ꓕꓲ ꓘꓹ ꓬꓲ ꓘꓶꓽ ꓗꓪ ꓬꓲꓼ ꓢ ꓖꓳ ꓟ ꓔꓯ ꓪꓸ ꓚꓴ ꓡꓰ ꓫꓸ ꓢꓲ ꓠꓬꓲ ꓔꓯ ꓟ ꓞꓲ ꓛꓲ ꓔ ꓔ ꓪꓴ ꓛꓲ ꓥ ꓕ ꓑꓳꓸ ꓔꓯ ꓫꓬꓹ ꓗꓴ ꓔ ꓟ ꓞꓲ ꓤ ꓛꓲ ꓣꓳ ꓠꓬ ꓙꓳ꓿ ꓗꓴ ꓡꓱ ꓐꓰ ꓥ ꓟꓲ ꓬꓲ ꓚꓴ ꓒꓯꓹ ꓕꓲ ꓐꓽ ꓟꓽ ꓙꓳ꓿ ꓪꓴꓸ ꓡꓰ ꓔ ꓟ ꓪꓴꓸ ꓠꓬꓲ ꓬꓲ ꓔꓯ ꓥꓯ ꓛꓲ ꓓꓴ ꓒ ꓐꓰ ꓗꓴ ꓡꓰ ꓘꓴˍ ꓡꓳ꓿ ꓗꓴ ꓡꓱ ꓐꓰ ꓥ ꓟꓲ ꓬꓲ ꓥꓯ ꓬꓲ ꓔꓯ ꓮ ꓡꓲ ꓠꓬꓲ ꓗꓪ ꓛꓲ ꓠꓲꓹ ꓟ ꓠ ꓠꓹ ꓘꓴˍ ꓡ ꓐꓰ ꓥ ꓟꓲ ꓬꓲ ꓥꓯ ꓒꓬꓱꓽ ꓟꓬ ꓟꓽ ꓐꓬ ꓡꓰ ꓬꓲ ꓕꓱ ꓟ ꓫꓸ ꓪ ꓕꓲ ꓘꓶꓽ ꓙꓳˍ ꓡꓳ꓿ ꓖꓴ ꓘꓹ ꓔ ꓟ ꓕꓱ ꓕꓱ ꓟ ꓥꓯ ꓣꓳ ꓦꓬꓼ ꓟ ꓔꓯ ꓟꓽ ꓐꓲ ꓝꓲ ꓡ ꓐꓰ ꓗꓴ ꓡꓰ ꓐꓯˍ ꓡꓳ꓿ ꓖꓳ ꓕꓯ ꓬꓲ ꓪꓽ ꓥꓯ ꓮ ꓡꓲ ꓟ ꓥ ꓟꓲ ꓬꓲ ꓕꓱ ꓟ ꓫꓸ ꓪ ꓔꓯ ꓠ ꓠꓹ ꓟꓽ ꓗꓴ꓿ ꓠꓬꓲ ꓗꓪ ꓛꓲ ꓠ ꓠꓬꓲ ꓡ ꓐꓰ ꓥ ꓟꓲ ꓖꓳ ꓟꓽ ꓓꓰꓽ ꓗꓴ ꓡꓰ ꓐꓯˍ ꓡꓳ꓿ ꓖꓳ ꓕꓯ ꓛꓲ ꓓꓴ ꓒ ꓬꓲ ꓠꓲꓹ ꓗꓪ ꓬꓲ ꓤ ꓦꓲ ꓔ ꓢꓪ ꓟ ꓤ ꓕꓲ ꓣꓳ ꓠꓬ ꓡꓳ꓿ ꓬꓲ ꓤ ꓥ ꓟꓲ ꓕꓶꓽ ꓟꓽ ꓢꓪ ꓟ ꓦꓬꓼ ꓠꓬꓲ ꓬꓲ ꓒ ꓟꓲꓽ ꓬꓰˍ ꓟ ꓟꓲꓽ ꓔꓯ ꓖꓳ ꓡꓱ ꓬꓲꓼ ꓙ ꓡꓳ꓿ ꓪ ꓡ ꓟ ꓒꓴ ꓥꓯ ꓬꓲ ꓥꓯ ꓣꓱꓽ ꓬꓰˍ ꓟ ꓦꓲ ꓘꓪ ꓕꓲ ꓫꓵꓽ ꓔꓯ ꓪꓴꓻ ꓢꓲ ꓠꓬꓲ ꓜꓰꓽˍ ꓓꓴ ꓟ ꓥꓯ ꓬꓲ ꓕꓲ ꓫꓵꓽ ꓠꓽ ꓐꓱ ꓶ ꓟꓴꓼ ꓖꓳ ꓡꓱ ꓪꓴꓻ ꓙ ꓡꓳ꓿ ꓠꓬꓲ ꓡꓳꓹ ꓕꓯ ꓙꓳꓽ ꓬꓲ ꓙꓵꓻ ꓥ ꓟꓲ ꓢꓲ ꓡꓲ ꓢꓲ ꓠꓬꓲ ꓕꓯ ꓥ ꓟꓲ ꓬꓲ ꓥꓯ ꓙ ꓕꓱ ꓕꓲ ꓟ ꓪꓰ ꓔꓯ ꓢꓲ ꓠꓬꓲ ꓟꓴꓼ ꓥ ꓟꓲ ꓮ ꓕꓽ ꓥ ꓟꓲ ꓟꓽ ꓙ꓿ ꓖꓳ ꓕꓯ ꓥꓯ ꓛꓲ ꓓꓴ ꓒ ꓬꓲ ꓤ ꓔꓯ ꓬꓲ ꓪꓽ ꓚꓳ ꓒꓯꓹ ꓡꓰ ꓖꓳ ꓡꓰ ꓐꓯˍ ꓡꓳ꓿ ꓛꓲ ꓓꓴ ꓒ ꓤ ꓟꓳ ꓠꓴ ꓠꓽ ꓮ ꓡꓲ ꓔ ꓠꓬꓲ ꓮꓸ ꓫꓵ ꓖꓶ ꓟꓽ ꓪꓴꓻ ꓙ ꓥ ꓐꓰ ꓖꓳ ꓡꓰ ꓐꓯˍ ꓡꓳ꓿ ꓠꓴ ꓪꓴꓻ ꓟꓽ ꓟꓴ ꓢꓯꓸ ꓐꓯ ꓠꓴ ꓒꓴ ꓟ ꓥꓪ ꓠꓴ ꓔꓯ ꓡꓰ ꓘꓪ ꓡꓰ ꓥꓪ ꓠꓯ ꓪꓴꓻ ꓖꓶ ꓬꓰ ꓠꓲ ꓐꓰ ꓖꓳ ꓡꓰ ꓐꓯˍ ꓡꓳ꓿ ꓖꓳ ꓕꓯ ꓛꓲ ꓓꓴ ꓒ ꓬꓲ ꓤ ꓥ ꓡꓰ ꓐꓯˍ ꓐꓯ ꓥꓯ ꓥꓪ ꓥꓯ ꓕꓶꓽ ꓢꓳ ꓗꓪ ꓡ ꓟ ꓥꓳ꓿ ꓟꓴ ꓪꓴꓻ ꓤ ꓟꓴ ꓢꓯꓸ ꓢꓲ ꓡ ꓟ ꓟꓽ ꓥ ꓐꓰ ꓖꓳ ꓡꓰ ꓐꓯˍ ꓡꓳ꓿ ꓠꓴ ꓪꓽ ꓙꓳ ꓤ ꓟꓴ ꓢꓯꓸ ꓐꓰ ꓥꓪ ꓠꓯ ꓪꓴꓻ ꓚ ꓠꓲ ꓐꓰ ꓖꓳ ꓡꓰ ꓐꓯ ꓢꓲ ꓠꓬꓲ ꓬꓲ ꓠꓲꓹ ꓗꓪ ꓙꓳˍ ꓟ ꓒꓴ ꓔꓯ ꓬꓲ ꓪꓽ ꓚꓳ ꓒꓯꓹ ꓔꓯ ꓖꓳ ꓡꓰ ꓖꓶ ꓩ ꓡꓳ꓿ ꓖꓳ ꓕꓯ ꓬꓲ ꓪꓽ ꓚꓳ ꓒꓯꓹ ꓥꓯ ꓬꓲ ꓔꓯ ꓡꓰ ꓐꓯˍ ꓐꓯ ꓥꓯ ꓦ ꓠꓴ ꓠꓯꓸꓼ ꓗꓪ ꓠꓽ ꓒꓴ ꓕꓲ ꓥꓯ ꓙꓳˍ ꓢꓲ ꓠꓬꓲ ꓮ ꓡꓲ ꓔ ꓠꓬꓲ ꓠꓴ ꓠꓽ ꓟꓴ ꓟꓽ ꓪꓴꓻ ꓙ ꓥꓯ꓿ ꓠꓴ ꓠꓽ ꓮꓽ ꓘꓶꓸ ꓞꓲꓹ ꓣꓴ ꓕꓲ ꓣꓳˍ ꓐꓷˍ ꓐꓰ ꓖꓳ ꓡꓰ ꓐꓯˍ ꓡꓳ꓿ ꓠꓴ ꓪꓽ ꓜꓴ ꓥꓪ ꓮ ꓠꓬꓲ ꓫꓸ ꓢꓲ ꓠꓬꓲ ꓒꓴ ꓕꓲ ꓟ ꓔꓯ ꓪꓴꓻˍ ꓟꓽ ꓪ ꓠꓴ ꓪꓽ ꓜꓴ ꓢꓷꓸ ꓟꓴ ꓢꓷꓸˍ ꓐꓯ ꓥꓯ ꓫꓸ ꓠꓯꓼ ꓥꓪ ꓚ ꓡꓰ ꓛꓲ ꓓꓴ ꓒ ꓙꓲ ꓔꓲ ꓦꓲ ꓪꓽ ꓮ ꓡꓲ ꓗꓪ ꓥꓯ ꓠꓲ ꓐꓰ ꓠ ꓠꓬꓲ ꓢꓲ ꓡꓰ ꓐꓰ ꓖꓳ ꓡꓰ ꓐꓯˍ ꓡꓳ꓿ ꓥꓪ ꓠꓽ ꓮ ꓡꓲ ꓔ ꓠꓲ ꓟꓽ ꓪꓴꓻ ꓙ ꓐꓯ ꓥꓯ ꓥꓪ ꓧꓪ ꓦ ꓟ ꓒꓴ ꓠꓬꓲ ꓮꓽ ꓘꓶꓸ ꓗꓪ ꓞꓲ ꓫꓵꓽ ꓫꓬ ꓟ ꓪꓴꓸ ꓠꓬꓲ ꓥꓪ ꓜꓴꓽ ꓟꓽ ꓬꓰˍ ꓟ ꓥꓳ꓿ ꓠꓴ ꓪꓽ ꓡꓰ ꓦꓲ ꓘꓴꓽ ꓗꓪ ꓡꓯꓼ ꓒꓯꓹ ꓛꓶ ꓢꓲ ꓠꓬꓲ ꓮꓽ ꓐꓽ ꓢ ꓟ ꓥꓪ ꓔꓯ ꓒꓴ ꓖꓴ ꓡꓰ ꓓꓰꓽ ꓙ ꓟ ꓟꓽ ꓥ ꓐꓰ ꓖꓳ ꓡꓰ ꓐꓯˍ ꓡꓳ꓿ ꓕꓲ ꓠꓬꓲ ꓡꓳꓹ ꓕꓯ ꓬꓲ ꓪꓽ ꓚꓳ ꓒꓯꓹ ꓪꓴꓸ ꓔꓯ ꓥ ꓟꓲ ꓖꓳ ꓡꓰ ꓬꓲ ꓠꓲ ꓐꓯˍ ꓟ ꓗꓪ ꓬꓲ ꓠꓬꓲ ꓑꓸ ꓡ ꓙꓲ ꓔꓲ ꓦꓲ ꓗꓪ ꓖꓳ ꓡꓰ ꓡ ꓢꓲ ꓖꓳ ꓡꓰ ꓐꓯˍ ꓡꓳ꓿ ꓖꓳ ꓕꓯ ꓬꓲ ꓒ ꓛꓲ ꓓꓴ ꓒ ꓠꓬ ꓡꓰ ꓐꓯˍ ꓐꓰ ꓠꓬ ꓦꓰ ꓥꓪ ꓤꓽꓳ ꓠꓴ ꓟꓯꓼ ꓓꓶ ꓡꓺꓳ ꓡꓲ ꓖꓰ ꓠꓴ ꓟꓯꓼ ꓕꓲ ꓫꓵꓽ ꓫꓵꓽ ꓖꓶ ꓤ ꓖꓶ ꓓꓳ ꓐꓰ ꓖꓳ ꓡꓱ ꓐꓯˍ ꓕꓯ ꓡ ꓜꓲ ꓞꓹ ꓖꓪ ꓐꓰ ꓟꓳꓼ ꓕꓲ ꓫꓵꓽ ꓔꓯ ꓓꓰꓼ ꓢꓲ ꓠꓬꓲ ꓖꓳ ꓡꓱ ꓔꓯ ꓡ ꓡꓳ꓿ ꓖꓳ ꓕꓯ ꓬꓲ ꓪꓽ ꓟꓯꓼ ꓛꓳꓽ ꓒꓯꓹ ꓠꓬ ꓬꓲ ꓠꓬꓲꓽ ꓑꓸ ꓡ ꓮ ꓠꓬꓲ ꓫꓸ ꓢꓲ ꓬꓰ ꓜꓽˍ ꓟ ꓔꓯ ꓬꓲ ꓪꓽ ꓛꓳꓽ ꓒꓯꓹ ꓢꓷꓸ ꓔ ꓠꓬ ꓬꓲ ꓪꓽ ꓛꓳꓽ ꓒꓯꓹ ꓠꓬ ꓜꓽ ꓟꓽ ꓬꓰ ꓠꓽ ꓖꓪ ꓛꓲ ꓖꓳ ꓡꓱ ꓗꓷ ꓡꓰ ꓪ꓿ ꓖꓳ ꓕꓯ ꓛꓳꓽ ꓒꓯꓹ ꓓꓴꓽ ꓒ ꓬꓲ ꓤ ꓠꓬ ꓖꓳ ꓡꓱ ꓐꓯˍ ꓡꓳ꓿ ꓠꓴ ꓪꓽ ꓜꓴꓻ ꓮꓸ ꓫꓵ ꓕꓲ ꓫꓵꓽ ꓔꓯ ꓮꓸ ꓠꓬ ꓥ ꓐꓯ ꓤ ꓠꓴ ꓔꓯˍ ꓐꓰ ꓖꓳ ꓡꓱ ꓐꓯˍ ꓕꓯ ꓣꓳ ꓟꓬꓱꓽ ꓥꓪ ꓠꓽ ꓘꓶꓸ ꓮ ꓡꓲꓳ ꓐꓰ ꓠꓲ ꓖꓳ ꓡꓱ ꓐꓯˍ ꓡꓳ꓿ ꓠꓴ ꓥꓪ ꓠꓴꓽ ꓔꓯ ꓖꓶ ꓜꓽ ꓡ ꓟ ꓠꓽ ꓕꓱ ꓡꓱ ꓬꓰ ꓢꓲ ꓠꓬꓲ ꓪ ꓡ ꓟ ꓒꓴ ꓗ ꓐꓰ ꓥꓪ ꓠꓴꓽ ꓔꓯ ꓖꓶ ꓜꓽ ꓡ ꓟ ꓥ ꓡ ꓐꓰ ꓖꓳ ꓡꓱ ꓐꓯˍ ꓕꓯ ꓥꓳ ꓐꓰ ꓖꓳ ꓡꓱ ꓐꓯˍ ꓡꓳ꓿ ꓠꓴ ꓬꓰˍ ꓟ ꓔꓯ ꓥꓪ ꓠꓴꓽ ꓛꓳ ꓕꓽ ꓠꓽ ꓠꓴ ꓠꓲ ꓖꓶ ꓡ ꓟ ꓜꓽ ꓫꓵꓽ ꓕꓯ ꓟ ꓔꓯ ꓥꓪ ꓠꓴꓽ ꓥ ꓟꓲ ꓜꓽ ꓟꓽ ꓬꓯꓼ ꓡꓰꓳ꓿ ꓢꓴ ꓡꓰ ꓛꓳ ꓒꓯꓹ ꓕꓳꓼ ꓦ ꓟ ꓫꓵꓸ ꓔ ꓔꓯ ꓠꓴ ꓪꓽ ꓠꓬꓹ ꓫꓬꓹ ꓢꓲ ꓠꓬꓲ ꓕꓱ ꓡꓱ ꓪꓴꓽ ꓤ ꓟ ꓔꓯ ꓥꓪ ꓠꓴꓽ ꓟꓳꓻ ꓕꓯ ꓥꓪ ꓠꓴꓽ ꓮꓽ ꓘꓶꓸ ꓠꓲꓹ ꓟ ꓟꓽ ꓢ ꓡꓰꓳ ꓐꓰ ꓖꓳ ꓡꓱ ꓐꓯˍ ꓡꓳ꓿ ꓕꓲ ꓡꓰ ꓥ ꓪꓽ ꓥꓪ ꓜꓶꓽ ꓠꓽ ꓖꓳ ꓡꓱ ꓐꓯ ꓥ ꓟꓲ ꓥꓪ ꓧꓪꓸ ꓟ ꓥꓪ ꓒꓴ ꓠꓽ ꓮꓽ ꓘꓶꓸ ꓢꓲꓽ ꓫꓬ ꓡꓳ꓿ ꓮ ꓐ ꓠꓽ ꓛꓳ ꓒꓯꓹ ꓓꓰꓽ ꓐꓽ ꓟꓽ ꓙꓳˍ ꓡ ꓐꓯ ꓥ ꓟꓲ ꓥꓪ ꓔꓯ ꓕꓶꓽ ꓢꓳ ꓝꓲ ꓡ ꓐꓰ ꓢꓲ ꓬꓲ ꓠꓬ ꓖꓳ ꓡꓱ ꓐꓯˍ ꓡꓳ꓿ ꓮ ꓐ ꓠꓬ ꓥꓪ ꓔꓯ ꓠꓬ ꓕꓱ ꓡꓱ ꓐꓯˍ ꓡꓳ꓿ ꓥꓪ ꓤ ꓟꓲ ꓠꓲ ꓗꓪ ꓠꓴ ꓠꓽ ꓛꓳ ꓒꓯꓹ ꓠꓬꓲꓽ ꓐꓽ ꓙꓳˍ ꓢꓲ ꓡꓯꓼ ꓒꓯꓹ ꓠꓬꓲꓽ ꓐꓽ ꓙꓳˍ ꓢꓲ ꓥ꓿ ꓠꓴ ꓜꓶꓻ ꓔꓯ ꓮꓽ ꓔꓳ ꓕꓽ ꓒꓬꓹ ꓡꓰ ꓝꓲ ꓟꓲ ꓠꓲ ꓗꓪ ꓢꓰꓹ ꓕꓯ ꓠꓬ ꓮꓽ ꓘꓶꓸ ꓢꓯꓼ ꓕꓴ꓿ ꓟꓲ ꓠꓲ ꓗꓪ ꓔꓬ ꓟ ꓞꓳ ꓤ ꓠꓬ ꓠꓬꓲꓽ ꓫꓵꓽ ꓡꓰ ꓙꓳˍ ꓡꓳ꓿ ꓙꓲˍ ꓟ ꓔꓯ ꓬꓰ ꓢꓴ ꓐꓰ ꓟꓽ ꓙꓲˍ ꓟ ꓔꓯ ꓬꓰ ꓢꓴ ꓖꓳ ꓡꓱ ꓙꓳˍ ꓟ ꓥ ꓡꓳ꓿ ꓮ ꓟꓶ ꓥꓪ ꓤ ꓬꓰˍ ꓟ ꓕꓱ ꓟ ꓠꓬ ꓙꓳˍ ꓥꓳ ꓐꓰ ꓮ ꓐ ꓖꓳ ꓡꓱ ꓚ ꓟꓶˍ ꓡꓳ꓿ ꓖꓳ ꓡꓱ ꓔ ꓟ ꓪꓴꓸ ꓠꓬꓲ ꓣꓳ ꓠꓯꓸ ꓗꓪ ꓠꓬꓲ ꓫꓸ ꓓꓴ ꓔꓳꓹ ꓜꓳꓽˍ ꓡ ꓐꓯ ꓥ ꓟꓲ ꓟꓽ ꓙꓲˍ ꓟ ꓟꓲꓽ ꓔꓯ ꓟꓽ ꓬꓰ ꓢꓲ ꓙꓲˍ ꓟ ꓟꓲꓽ ꓔꓯ ꓣꓳ ꓢꓯꓼ ꓕꓴˍ ꓠꓬ ꓣꓳ ꓜꓶꓻ ꓠꓯꓸ ꓗꓪ ꓥ ꓟꓲ ꓮꓽ ꓘꓶꓸ ꓙꓲ ꓖꓴ ꓙꓳˍ ꓟ ꓥ ꓡꓳ꓿ ꓠꓬꓲ ꓗꓪ ꓫꓵꓽ ꓫꓸ ꓡ ꓡ ꓐꓯ ꓥ ꓟꓲ ꓟꓽ ꓙꓲˍ ꓟ ꓟꓲꓽ ꓔꓯ ꓟꓽ ꓬꓰ ꓣꓳ ꓔꓴꓸ ꓣꓳ ꓧꓪ ꓢꓲ ꓠꓬꓲ ꓣꓳ ꓙꓲˍ ꓟ ꓕꓱ ꓟ ꓠꓬ ꓮꓽ ꓘꓶꓸ ꓙꓲ ꓖꓴ ꓙꓳˍ ꓟ ꓥ ꓡꓳ꓿ ꓠꓬꓲ ꓠꓹ ꓟ ꓮꓽ ꓐ ꓟ ꓬꓲꓼ ꓤ ꓠꓬꓲ ꓤ ꓪꓴꓸ ꓣꓳ ꓥ ꓟꓲ ꓣꓳ ꓜꓶꓻ ꓠꓯꓸ ꓗꓪ ꓠꓬꓲ ꓫꓸ ꓓꓴ ꓫꓵꓽ ꓔꓳꓹ ꓜꓳꓽ ꓡ ꓡ ꓐꓯ ꓥ ꓟꓲ ꓙꓲˍ ꓟ ꓟꓲꓽ ꓔꓯ ꓓꓰꓽ ꓕꓯ ꓥ ꓟꓲ ꓬꓰ ꓪ ꓠꓹ ꓟ ꓣꓳ ꓢꓯꓼ ꓕꓴ ꓖꓲ ꓓꓴ ꓬꓰ ꓡꓯ꓿ ꓠꓽ ꓡꓳ ꓘꓳ ꓣꓴ ꓙ ꓢꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬꓲ ꓚ ꓢꓲ ꓓꓽ ꓠꓽ ꓡ ꓥꓳ꓿